ꓢꓲ ꓒꓽ ꓠꓯꓸ ꓗꓪ ꓠꓲꓹ ꓠꓵˍ ꓟ ꓣꓳ ꓡꓰ ꓢꓴ ꓬꓲꓼ ꓤ ꓠꓬꓲ ꓤ ꓐꓴ ꓔꓯ ꓪꓴ-ꓢ ꓡꓰ ꓠꓴ ꓔꓯ ꓘꓴꓽ ꓔ ꓟ ꓙꓵꓻ ꓠꓲꓹ ꓗꓪ ꓢꓯꓼ ꓟꓽ ꓐꓽ ꓬꓰ ꓠꓹ ꓟ ꓐꓱ ꓶ ꓮ-ꓐ-ꓡ-ꓦ ꓚ ꓟꓲꓽ ꓗꓪ ꓐꓰ ꓝꓮꓲ ꓕꓲ ꓧꓪꓹ ꓬꓲꓼ ꓠꓬꓲꓸ ꓢꓯꓼ ꓖꓶ ꓩꓴ ꓠꓹ ꓡꓳ꓿ ꓮ-ꓐ-ꓡ-ꓦ ꓔꓯ ꓐꓹ ꓐ ꓪꓴ-ꓢ ꓡꓰ ꓘꓴˍ ꓕꓯ ꓓꓳ ꓡꓯ꓾ ꓠꓴ ꓔꓬ ꓟ ꓟꓵꓽ ꓗꓪ ꓐꓰ ꓓꓳ ꓡ ꓢꓲ ꓠꓲ ꓥꓪ ꓠꓴ ꓔꓯ ꓶꓼ ꓥꓳ ꓙꓱꓽ ꓖꓶˍ ꓥꓳ꓾ ꓠꓴ ꓔꓯ ꓞꓳ ꓫꓵꓽ ꓓꓽ ꓟ ꓒꓲꓼ ꓡ ꓝꓲˍ ꓥꓳ꓾ ꓠꓴ ꓔꓯ ꓥꓪ ꓶꓼ ꓥꓳ ꓙꓱꓽ ꓖꓶˍ ꓥꓳ ꓐꓰ ꓘꓴˍ ꓕꓯ ꓬꓲ ꓠꓬ ꓮ ꓡꓲ ꓫꓵꓽ ꓟꓵꓽ ꓐꓰ ꓐꓯˍ ꓟ ꓟꓽ ꓢꓷꓸ꓿ ꓖꓳ ꓡꓱ ꓥ ꓟꓲ ꓐꓹ ꓐ ꓪꓴ-ꓢ ꓐꓯ ꓘꓶꓽ ꓔꓯ ꓬꓲ ꓠꓬ ꓙꓲˍ ꓡꓳ꓿ ꓙꓲ ꓢꓲ ꓠ ꓡꓳꓹ ꓢꓲ ꓠꓲ ꓬꓲ ꓠꓬ ꓓꓳ ꓡ ꓡꓳ꓿ ꓕꓱ ꓡꓱ ꓓꓳ ꓡ ꓢꓲ ꓠꓲ ꓐꓹ ꓐ ꓪꓴ-ꓢ ꓡꓰ ꓬꓲ ꓔꓯ ꓧꓪꓽˍ ꓟ ꓟꓽ ꓟꓳꓻ ꓪˍ ꓟ ꓟꓵꓽ ꓕꓱ ꓟ ꓔꓯ ꓬꓲ ꓠꓬ ꓙꓵꓻ ꓠꓲꓹ ꓗꓪ ꓐꓰ ꓧꓪ ꓚꓳˍ ꓡꓳ꓿ ꓕꓱ ꓡꓱ ꓧꓪ ꓚꓳˍ ꓟ ꓗꓪ ꓐꓰ ꓐꓹ ꓐ ꓪꓴ-ꓢ ꓠꓬ ꓬꓲ ꓔꓯ ꓶꓼ ꓥꓳꓼ ꓙꓱ ꓖꓶˍ ꓡꓳ꓿ ꓬꓲ ꓫꓸ ꓟ ꓪꓴꓽ ꓧꓶ ꓓꓴ ꓔꓳꓹ ꓜꓳꓽˍ ꓥ ꓟꓲ ꓪꓴ-ꓢ ꓠꓬ ꓬꓲ ꓑꓳꓸ ꓛꓬ ꓗꓪ ꓦꓰꓼ ꓙ ꓢꓲ ꓠꓲ ꓬꓲ ꓔꓯ ꓓꓶꓽ ꓙ ꓢꓲ ꓠꓲ ꓐꓹ ꓐ ꓪꓴ-ꓢ ꓠꓬ ꓬꓲ ꓔꓯ ꓶꓼ ꓥꓳꓼ ꓙꓱ ꓖꓶˍ ꓡꓳ꓿ ꓬꓲ ꓕꓱ ꓡꓱ ꓙꓵꓻ ꓠꓲꓹ ꓙꓳ ꓢꓲ ꓠꓲ ꓢꓲ ꓣꓴ ꓢꓲ ꓠꓲ ꓐꓹ ꓐ ꓪꓴ-ꓢ ꓗꓸ ꓠꓯꓸ ꓛꓳˍ ꓟ ꓗꓪ ꓐꓰ ꓬꓲ ꓞꓲꓼ ꓤ ꓡꓯꓹ ꓤ ꓠꓬ ꓬꓲ-ꓢꓷ-ꓡꓰ ꓐꓯˍ ꓟ ꓞꓳ ꓫꓵꓽ ꓓꓽ ꓟ ꓒꓲꓼ ꓡ ꓢꓲ ꓠꓲ ꓮ ꓟꓶ ꓠꓬ ꓟꓲ ꓠꓯ ꓕꓲ ꓡꓴꓸ ꓡꓯꓸ ꓗꓪ ꓬꓲ-ꓢꓷ-ꓡꓰ ꓖꓪꓯꓽ ꓐꓰ ꓐꓯˍ ꓟ ꓙꓳ ꓡ ꓟ ꓕꓱ ꓟ ꓠꓬ ꓮ-ꓐ-ꓡ-ꓦ ꓙꓵꓻ ꓠꓲꓹ ꓗꓪ ꓐꓰ ꓥ ꓡꓳ꓿ ꓬꓲ ꓙꓵꓻ ꓠꓲꓹ ꓕꓱ ꓟ ꓗꓪ ꓐꓰ ꓬꓲ ꓟꓵꓽ ꓬꓲ ꓡꓳꓼ ꓗꓪ ꓐꓰ ꓓꓳ ꓡ ꓢꓲ ꓠꓲ ꓬꓲ ꓠꓬ ꓐꓹ ꓐ ꓪꓴ-ꓢ ꓘꓴ ꓔ ꓟ ꓔꓷꓹ ꓓꓰꓽ ꓗꓪ ꓔꓷꓹ ꓟ ꓗꓪ ꓐꓰ ꓶꓼ ꓫꓬ ꓪ ꓟ ꓶꓼ ꓤ ꓫꓴꓹ ꓤ ꓥ ꓡꓳ꓿ ꓖꓳ ꓟ ꓑꓳꓸ ꓓꓴ ꓠꓬꓲꓸ ꓠꓬꓲ ꓣꓳ ꓪꓴ-ꓢ ꓦ ꓡꓱ ꓢꓴ ꓬꓲꓼ ꓤ ꓠꓬꓲ ꓤ ꓐꓴ ꓠꓴ ꓪꓽ ꓔꓯ ꓪꓴ-ꓢ ꓡꓰ ꓙꓵꓻ ꓠꓲꓹ ꓖꓶ ꓔ ꓡꓳ꓿ ꓟꓬꓽ ꓟꓬꓽ ꓠꓲꓸ ꓠꓲꓸ ꓕꓲ ꓣꓳ ꓠꓲ ꓕꓲ ꓣꓳ ꓙꓵꓻ ꓠꓲꓹ ꓠꓬ ꓟꓽ ꓫꓱꓸ ꓡꓯꓽ ꓘꓳ꓿ ꓖꓳ ꓡꓱ ꓥ ꓟꓲ ꓚꓲ ꓛꓬ ꓔꓯ ꓐꓹ ꓐ ꓪꓴ-ꓢ ꓡꓰ ꓖꓶ ꓔ ꓟ ꓙꓵꓻ ꓠꓲꓹ ꓗꓪ ꓠꓬ ꓢꓯꓼ ꓕꓽ ꓐꓽ ꓬꓰ ꓝꓲ꓿ ꓕꓲ ꓠꓬꓲ ꓐꓰ ꓕꓲ ꓠꓬꓲ ꓪꓴꓽ ꓡ ꓠꓹ ꓟ ꓐꓱ ꓶ ꓪꓴ-ꓢ ꓐꓯ ꓘꓶ ꓕꓱ ꓟ ꓔꓯ ꓠ ꓠꓹ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓪꓴ-ꓢ ꓐꓯ ꓘꓶ ꓔꓯ ꓠ ꓠꓹ ꓕꓯ ꓠꓬ ꓣꓳ ꓙꓵꓻ ꓠꓲꓹ ꓗꓪ ꓪꓴꓽ ꓡ ꓥꓳ꓿ ꓕꓲ ꓧꓪꓹ ꓙꓳ ꓕꓯ ꓟꓯꓼ ꓤ ꓕꓲ ꓣꓳ ꓙꓳˍ ꓡꓳ꓿ ꓬꓲ ꓠꓬ ꓪꓴ-ꓢ ꓟꓽ ꓦ ꓡꓱ ꓢꓴ ꓗꓳ ꓡꓳ ꓗꓪ ꓟꓯꓼ ꓤ ꓬꓰ ꓠꓹ ꓟ ꓐꓱ ꓶ ꓒꓲꓼ ꓡ ꓕꓯ ꓬꓲ ꓟꓽ ꓦ ꓡꓱ ꓢꓴ ꓟꓯꓼ ꓤ ꓚꓳ ꓡꓳ ꓡꓳ ꓗꓪ ꓬꓲ ꓠꓬ ꓠꓬꓲ ꓟꓳꓻ ꓓꓴ ꓬꓰˍ ꓡꓳ꓿ ꓞꓼ ꓐꓳ ꓬꓰˍ ꓡꓳ꓿ ꓠꓯ ꓠꓯ ꓔꓴ ꓡ ꓟꓸ ꓟꓲ ꓵ ꓪꓽ ꓘꓴ ꓟꓶ ꓘꓶ ꓬꓲꓼ ꓔ ꓟꓸ ꓟꓲ ꓵ ꓪꓽ ꓘꓴ ꓬꓰ ꓢꓲ ꓠꓲ ꓬꓲ ꓠꓬ ꓕꓱ ꓡꓱ ꓟꓽ ꓠꓽ ꓟꓽ ꓠꓽ ꓛꓳꓽ ꓒꓯꓹ ꓐꓴ ꓟꓯꓼ ꓤ ꓐꓴ ꓔꓯ ꓥ ꓟꓲ ꓥꓪ ꓪꓴ-ꓢ ꓠꓬ ꓟꓴꓽ ꓗꓪ ꓟꓲ ꓠꓯ ꓚꓰꓼ ꓢꓴ ꓪꓴ-ꓢ ꓥ ꓡꓳ꓿ ꓥꓪ ꓪꓴ-ꓢ ꓠꓬ ꓥꓪ ꓔꓯ ꓡꓯꓼ ꓑꓳ ꓔꓶꓸ ꓓꓴ ꓗꓪ ꓥꓪ ꓐꓱ ꓶ ꓢꓱꓽ ꓧꓳꓸ ꓢꓲ ꓠꓲ ꓫꓴꓹ ꓣꓴ ꓔ ꓟ ꓥꓪ ꓬꓰ-ꓢꓴ ꓢꓲ ꓒꓽ ꓠꓬ ꓮ ꓡꓲ ꓐꓰ ꓬꓰ ꓙ ꓐ ꓡ ꓢꓴ ꓬꓰ-ꓢꓴ ꓥ ꓡꓳ ꓐꓰ ꓐꓯˍ ꓟ ꓬꓲ ꓠꓬ ꓟꓸ ꓠ ꓟꓽ ꓠ ꓢꓷꓸ ꓙ ꓟꓳ ꓙ ꓡꓳ꓿ ꓕꓱ ꓡꓱ ꓢꓷꓸ ꓙ ꓟꓳ ꓙ ꓢꓲ ꓠꓲ ꓬꓲ ꓠꓬ ꓠꓬꓲ ꓟꓳ ꓓꓴ ꓞꓽ ꓐꓳ ꓬꓰˍ ꓔꓯ ꓬꓲ ꓟꓯꓼ ꓢꓲꓽ ꓒ ꓕꓱ ꓟ ꓠꓬ ꓬꓲ ꓔꓯ ꓛꓴꓽ ꓛꓴꓽ ꓗꓸ ꓧꓪꓽˍ ꓟ ꓗꓪ ꓐꓰ ꓕꓲ ꓠꓬꓲ ꓙꓳˍ ꓕꓯ ꓬꓲ ꓔꓯ ꓫꓸ ꓔꓳ ꓫꓸ ꓒꓯꓼ ꓬꓰ ꓠꓹ ꓟ ꓐꓱ ꓶ ꓕꓲ ꓧꓪꓹ ꓠꓲ ꓬꓲ ꓔꓯ ꓟꓯꓼ ꓤ ꓮꓽ ꓟꓬꓸ ꓙꓳˍ ꓟ ꓗꓳ ꓡꓳ ꓗꓪ ꓐꓰ ꓓꓳ ꓡꓯ ꓐꓰ ꓘꓴ ꓢꓲ ꓠꓲ ꓟꓳꓻ ꓓꓳ ꓕꓲ ꓟ ꓔꓯ ꓫꓱꓸ ꓝꓲˍ ꓡꓳ꓿ ꓟꓳꓻ ꓓꓳ ꓕꓱ ꓟ ꓔꓯ ꓠꓴ ꓫꓱꓸ ꓖꓳ ꓗꓪ ꓛꓲ ꓛꓲ ꓬꓰ ꓗꓪ ꓛꓲ ꓫꓱꓸ ꓫꓱꓸ ꓕꓯ ꓠꓬ ꓠꓴ ꓪꓴ-ꓢ ꓠꓬ ꓟꓴꓽ ꓗꓪ ꓟꓲ ꓠꓯ ꓚꓰꓼ ꓢꓴ ꓥꓳ꓾ ꓠꓴ ꓬꓰ-ꓢꓴ ꓢꓲ ꓒꓽ ꓠꓬ ꓫꓵꓻ ꓢꓲ ꓢꓯꓸ ꓬꓲꓼ ꓡ ꓢꓴ ꓥꓳ ꓐꓰ ꓐꓯˍ ꓟ ꓠꓴ ꓔꓯ ꓬꓰ ꓙ ꓢꓴ ꓥꓳ ꓐꓰ ꓐꓯˍ ꓟ ꓔꓯ ꓥꓪ ꓙꓱꓽˍ ꓥꓳ ꓐꓰ ꓐꓯ ꓢꓲ ꓒꓳꓹ ꓗꓷ ꓕꓯ ꓟꓯꓼ ꓤ ꓕꓱ ꓟ ꓠꓬ ꓙꓵꓻ ꓠꓲꓹ ꓗꓪ ꓐꓰ ꓐꓹ ꓐ ꓪꓴ-ꓢ ꓬꓰ ꓙ ꓡꓯ ꓐꓰ ꓐꓯ ꓢꓲ ꓪꓽ ꓘꓴ ꓢꓲ ꓠꓲ ꓟꓳꓻ ꓓꓳ ꓕꓯꓽ ꓢꓳ ꓗꓪ ꓓꓯ ꓢꓲ ꓫꓱꓸ ꓕꓯ ꓟꓳꓻ ꓓꓳ ꓖꓳ ꓟ ꓫꓱꓸ ꓔꓯꓹ ꓟ ꓔꓯ ꓟꓯꓼ ꓢꓲꓽ ꓒ ꓟꓳꓻˍ ꓕꓯ ꓥꓴ ꓡ ꓡꓳ꓿ ꓥꓴ ꓢꓲ ꓛꓲ ꓝꓲꓸ ꓖꓶ ꓢꓲ ꓠꓲ ꓕꓲ ꓧꓪꓹ ꓠꓲ ꓬꓲ ꓠꓬ ꓟꓯꓼ ꓤ ꓖꓳ ꓟ ꓔꓬ ꓟ ꓗꓪ ꓔꓷꓹ ꓡ ꓢꓲ ꓠꓲ ꓠꓴ ꓐꓯˍ ꓟ ꓪꓴ-ꓢ ꓠꓬ ꓟꓴꓽ ꓗꓪ ꓟꓲ ꓠꓯ ꓚꓰꓼ ꓢꓴ ꓥꓳ꓿ ꓠꓴ ꓐꓯˍ ꓟ ꓬꓰ-ꓢꓴ ꓢꓲ ꓒꓽ ꓠꓬ ꓬꓲ ꓚꓵ ꓟ ꓠꓴ ꓔꓯ ꓫꓴꓹ ꓣꓳ ꓢꓴ ꓥꓳ꓾ ꓬꓰ ꓙ ꓔ ꓙ ꓢꓴ ꓥꓳ ꓐꓰ ꓐꓯˍ ꓟ ꓥꓪ ꓙꓵꓻ ꓥꓳ ꓐꓰ ꓬꓲ ꓔꓯ ꓟꓬ ꓐꓲ ꓓꓳꓽ ꓢꓲ ꓪꓳꓼ ꓢꓲ ꓠꓲ ꓕꓱ ꓡꓰ ꓒꓳꓹ ꓖꓶˍ ꓡꓳ꓿ ꓮꓸ ꓫꓵ ꓔ ꓠꓲ ꓥ ꓡꓳ꓿ ꓥꓪ ꓠꓴ ꓔꓯ ꓢꓰꓸ ꓙ ꓟꓳ ꓙ ꓠꓲ ꓟꓳꓻ ꓓꓳ ꓕꓯ ꓟ ꓗꓪ ꓧꓪꓽ ꓞꓲ ꓟꓽ ꓗꓷ ꓔ꓾ ꓮꓽ ꓙꓽ ꓟꓽ ꓗꓷ ꓔ꓾ ꓖꓳ ꓡꓱ ꓥ ꓟꓲ ꓥꓪ ꓠꓬ ꓠꓴ ꓔꓯ ꓗꓸ ꓧꓪ ꓠꓲꓹ ꓫꓵˍ ꓟ ꓑꓶꓸ ꓓꓴ ꓠꓴ ꓔꓯ ꓫꓱꓸ ꓝꓲˍ ꓟ ꓥ ꓡꓳ꓿ ꓠꓴ ꓪꓴ-ꓢ ꓠꓬ ꓠꓴ ꓔꓯ ꓬꓰ ꓙ ꓐ꓾ ꓠꓴ ꓪꓴ-ꓢ ꓠꓬ ꓠꓴ ꓔꓯ ꓚꓬꓴ ꓙ ꓐ ꓐꓯˍ ꓟ ꓠꓬꓲꓸ ꓠꓬꓲ ꓥꓪ ꓟꓳꓻ ꓬꓳ꓿ ꓖꓳ ꓟ ꓑꓶꓸ ꓓꓴ ꓥꓪ ꓠꓬ ꓠꓴ ꓐꓯˍ ꓟ ꓪꓴ-ꓢ ꓔꓯ ꓥꓪ ꓙꓱꓽˍ ꓥꓳ꓾ ꓦ ꓡꓱ ꓐꓳˍ ꓥꓳ꓾ ꓪꓴꓸ ꓓꓵ ꓕꓱˍ ꓥꓳ ꓐꓰ ꓒꓳꓹ ꓖꓶˍ ꓡꓳ꓿ ꓖꓳ ꓗꓪ ꓠꓬꓲ ꓠꓹ ꓔꓬ ꓟ ꓟꓯꓼ ꓤ ꓮꓽ ꓟꓬꓹ ꓥ ꓟꓲ ꓓꓵꓽ ꓙꓽ ꓒꓳꓹ ꓬꓲꓼ ꓡ ꓡꓳ꓿ ꓟꓯꓼ ꓤ ꓕꓱ ꓕꓲ ꓟ ꓟꓽ ꓦ ꓡꓱ ꓢꓴ ꓗꓳ ꓡꓳ ꓗꓪ ꓛꓲ ꓬꓰˍ ꓥ ꓟꓲ ꓚꓲ ꓛꓬ ꓪꓴ-ꓢ ꓔꓯ ꓦ ꓡꓱˍ ꓟ ꓗꓪ ꓬꓲ ꓠꓬ ꓢꓯꓸ ꓟꓽ ꓐꓽ ꓬꓰ ꓠꓹ ꓟ ꓐꓱ ꓶ ꓠꓯꓼ ꓠꓯꓼ ꓟꓶ ꓘꓶꓽ ꓟꓸ ꓟꓲ ꓵ ꓪꓽ ꓘꓴ ꓟꓽ ꓠ ꓟꓽ ꓠ ꓢꓰꓸ ꓙ ꓟꓳ ꓙˍ ꓟ ꓗꓪ ꓐꓰ ꓖꓳ ꓗꓪ ꓔꓬ ꓟ ꓟꓯꓼ ꓒ ꓐꓴ ꓟꓯꓼ ꓢꓲꓽ ꓒ ꓐꓴ ꓪꓴ-ꓢ ꓦ ꓡꓱ ꓢꓴ ꓗꓳ ꓒꓲꓼ ꓡ ꓡꓳ꓿ ꓕꓱ ꓡꓱ ꓒꓲꓼ ꓡ ꓟ ꓕꓯ ꓟ ꓠꓬ ꓬꓲ ꓙꓵꓻ ꓠꓲꓹ ꓗꓪ ꓐꓰ ꓦꓰꓼ ꓔꓴˍ ꓟ ꓗꓪ ꓐꓰ ꓒꓲꓼ ꓡ ꓟ ꓥ ꓡꓳ꓿ ꓖꓳ ꓟ ꓑꓶꓸ ꓓꓴ ꓠꓬꓲꓸ ꓠꓬꓲ ꓚꓲ ꓛꓬ ꓠꓬ ꓪꓴ-ꓢ ꓠꓯꓸꓼ ꓗꓪ ꓮ ꓡꓲ ꓫꓵꓽ ꓟꓵꓽ ꓗꓪ ꓔꓬ ꓓꓴ ꓗꓷ ꓬꓰˍ ꓥ ꓟꓲ ꓞꓼ ꓐꓳ ꓠꓬꓲ ꓟꓳꓻ ꓓꓴ ꓕꓱ ꓟꓯꓼ ꓤ ꓡꓰ ꓐꓰ ꓮ-ꓐ-ꓡ-ꓦ ꓡꓰ ꓐꓰ ꓒꓲꓼ ꓡ ꓝꓲ ꓐꓰ ꓪꓴ-ꓢ ꓡꓰ ꓠꓴ ꓔꓯ ꓘꓴ ꓔ ꓟ ꓠꓬꓲ ꓗꓴ ꓗꓪ ꓠꓬꓲ ꓟꓳꓻ ꓓꓴ ꓒꓲꓼ ꓡ ꓝꓲ꓾ ꓟꓴꓽ ꓗꓪ ꓡꓯꓼ ꓫꓴ ꓧꓪ ꓟꓶ ꓓꓴ ꓒꓲꓼ ꓡ ꓝꓲ ꓐꓰ ꓠꓴꓲ ꓠꓲꓹ ꓗꓪ ꓐꓰ ꓬꓲꓼ ꓠꓬꓲꓸ ꓢꓯꓼ ꓖꓶ ꓩꓴ ꓡ ꓡꓳ꓿